RVA ꓡꓲ ꓢꓴ ꓢꓯꓼ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓔꓬ ꓡ꓿ ꓠꓬꓲꓸ ꓠꓬꓲ ꓟꓽ ꓜꓶꓻ ꓦꓬꓼ ꓠꓬꓲ ꓟꓲ ꓠꓯ ꓕꓱ ꓟ ꓗꓪ ꓕꓯ ꓟꓵꓽ ꓡꓰ ꓕꓯ ꓟꓵꓽ ꓗꓪ ꓟꓶꓽ ꓦ ꓦ ꓥ ꓟꓲ ꓟꓶꓽ ꓞ ꓐ ꓥ ꓟꓲ ꓟꓲꓽ ꓦꓲ ꓙꓱꓼ ꓥ ꓟꓲ ꓬꓲ ꓜꓶꓻ ꓟꓽ ꓙꓳ꓿ ꓧꓶꓸ ꓕꓯ ꓟ ꓡꓰ ꓟꓽ ꓥ ꓟꓬꓽ ꓠꓬꓲ ꓦꓶꓸˍ ꓟ ꓔꓳꓹ ꓜꓳꓽ ꓡ ꓟ ꓥ ꓡꓳ꓿ ꓕꓯ ꓟꓵꓽ ꓡꓰ ꓕꓯ ꓟꓵꓽ ꓗꓪ ꓟ ꓡ ꓞꓳ ꓐꓴ ꓔꓬ ꓫꓸ ꓔ ꓟ ꓮꓽ ꓟ ꓥ ꓟꓲ ꓢꓶꓸ ꓔ ꓐꓷˍ ꓥꓳ꓿ ꓕꓱ ꓟ ꓮꓸ ꓫꓵ ꓪꓴꓸ ꓠꓬꓲ ꓗꓷ ꓡ ꓥ꓿ ꓣꓳ ꓟꓽ ꓓꓵꓽ ꓙꓽ ꓔꓬ ꓕꓯ ꓟꓲ ꓠꓯ ꓗꓴꓷꓼ ꓕꓱ ꓟ ꓠꓬ ꓮꓽ ꓟꓯꓹ ꓫꓵ ꓒꓳꓹ ꓡꓶꓸ ꓡ ꓪ꓿ ꓖꓳ ꓡꓱ ꓗꓷ ꓡꓰˍ ꓟ ꓠꓬ ꓟꓬꓽ ꓠꓬꓲ ꓠꓬ ꓟꓲ ꓠꓯ ꓗꓴꓷꓼ ꓗꓪ ꓞꓻ ꓢꓯꓼ ꓟꓬꓽ ꓡꓰˍ ꓟ ꓪꓴꓸ ꓠꓬꓲ ꓟꓴꓽ ꓘꓳꓼ ꓦꓬꓼ ꓠꓬꓲ ꓒꓳꓹ ꓡꓶꓸ ꓡ ꓢꓲ ꓔꓳꓹ ꓜꓳꓽ ꓡ ꓟ ꓫꓸ ꓙꓵ ꓓꓴ ꓥ ꓡꓳ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓵˍ ꓟ ꓗꓪ ꓠꓬ ꓟꓲ ꓠꓯ ꓗꓴꓷꓼ ꓕꓱ ꓟ ꓗꓪ ꓞꓻ ꓢꓯꓼ ꓟꓬꓽ ꓡ ꓟ ꓔꓯ ꓙꓬꓽ ꓡꓰ ꓠꓹ ꓟ ꓣꓳ ꓮ ꓡꓲ ꓐꓰ ꓬꓰ ꓐ ꓡ ꓡ꓾ ꓣꓳ ꓬꓰ ꓐ ꓡ ꓟ ꓚꓱꓹ ꓕꓲ ꓐꓱ ꓔꓯ ꓥꓪ ꓢꓷꓸ ꓙ ꓟꓳ ꓙ ꓠꓲꓹ ꓫꓵˍ ꓥꓳ꓿ ꓠꓬꓲꓸ ꓠꓬꓲ ꓞꓻ ꓢꓯꓼ ꓟꓬꓽ ꓡ ꓟ ꓔꓯ ꓠꓴ ꓠꓯꓸꓼ ꓗꓪ ꓐꓰ ꓬꓰ ꓙ ꓐ ꓡ ꓟ ꓬꓲ ꓚꓱꓹ ꓞꓲ ꓫꓵꓽ ꓙꓳˍ ꓡꓳ꓿ ꓖꓳ ꓟ ꓠꓬ ꓕꓲ ꓗꓪ ꓠꓬ ꓠꓴ ꓠꓯꓸꓼ ꓗꓪ ꓣꓱꓽ ꓔꓬ ꓟ ꓮꓸ ꓔꓳꓸ ꓙꓽ ꓐꓰ ꓣꓱꓽˍ ꓟ ꓮꓸ ꓔꓳꓸ ꓟꓬ ꓢꓶꓽ ꓕꓲ ꓟ ꓔꓯ ꓠꓬꓲ ꓢꓶꓽ ꓣꓱꓽ ꓔꓬ ꓐꓷˍ ꓠꓬ ꓕꓲ ꓟ ꓔꓯ ꓠꓴ ꓢꓰꓼ ꓗꓷ ꓢꓲ ꓬꓲ ꓢꓯꓼ ꓙꓬꓽ ꓙꓬꓽ ꓐꓰ ꓠꓴ ꓔꓬ ꓢ ꓟ ꓕꓲ ꓟꓳꓻ ꓗꓪ ꓣꓱꓽ ꓓꓴ ꓬꓲ꓿ ꓠꓬꓲ ꓫꓵꓽ ꓗꓪ ꓠꓬ ꓚꓬ ꓚꓱꓹ ꓫꓱꓽˍ ꓟ ꓮꓸ ꓚꓬ ꓡꓯ ꓜꓶꓽˍ ꓟ ꓕꓱ ꓡꓱ ꓫꓵꓽ ꓔꓯ ꓮꓽ ꓘꓶꓸ ꓬꓰ꓿ ꓠꓴ ꓠꓯꓸꓼ ꓗꓪ ꓟꓳꓻ ꓓꓳ ꓙꓳˍ ꓥ ꓟꓲ ꓢꓯꓸ ꓗꓷ ꓟꓳꓻ ꓕꓳ ꓙꓳˍ ꓥ ꓟꓲ ꓮꓽ ꓘꓶꓸ ꓟꓽ ꓣꓱꓽ ꓣꓱꓽ ꓐ ꓡ ꓟ ꓚꓱꓹ ꓗꓪ ꓙꓽ ꓔꓯ ꓣꓱꓽˍ ꓟ ꓞꓰꓽ ꓓꓴ ꓬꓲ꓿ ꓢ ꓗꓪ ꓠꓬ ꓠꓴ ꓣꓱꓽ ꓫꓵꓽ ꓣꓱꓽ ꓟꓶꓸ ꓥ ꓔ ꓑꓳꓸ ꓗꓪ ꓬꓲ ꓫꓵꓼ ꓔꓯ ꓟꓽ ꓣꓱꓽ ꓣꓱꓽ꓿ ꓠꓴ ꓣꓱꓽ ꓖꓴ ꓡꓰ ꓟ ꓖꓴꓽ ꓙꓴꓽ ꓔꓯ ꓝꓮꓲ ꓣꓱꓽ ꓐ ꓡ ꓠꓴ ꓢꓯꓼ ꓕꓵꓼ꓿ ꓠꓴ ꓦꓲ ꓘꓴꓽ ꓗꓪ ꓡꓳ ꓗꓷ ꓟ ꓑꓶꓸ ꓛꓲꓽ ꓔꓯ ꓧꓶꓸ ꓕꓯ ꓟ ꓠꓬ ꓟꓽ ꓥ ꓞꓰꓽ ꓢꓷ ꓡꓳ ꓐ ꓡ ꓠ ꓠꓴ ꓢꓯꓼ ꓕꓵꓼ꓿ ꓐꓯ ꓠꓲꓹ ꓫꓵˍ ꓟ ꓠꓬ ꓬꓲ ꓫꓵꓼ ꓮꓽ ꓘꓶꓸ ꓟꓽ ꓣꓱꓽ ꓣꓱꓽ꓿ ꓣꓳ ꓠꓯꓸꓼ ꓗꓪ ꓣꓱꓽˍ ꓟ ꓣꓱꓽ ꓙꓲˍ ꓟ ꓔꓯ ꓝꓮꓲ ꓜꓱꓽ ꓠꓹ ꓟ ꓔꓯ ꓢꓷꓸ ꓙ ꓟꓳ ꓙ ꓔ ꓟ ꓥ ꓡꓳ꓿ ꓡꓲ ꓗꓪ ꓠꓬ ꓠꓴ ꓣꓱꓽˍ ꓟ ꓟꓳꓻ ꓓꓳ ꓟꓲꓽ ꓦꓲ ꓕꓴ ꓦ ꓟ ꓬꓲ ꓪꓳꓽ ꓔꓯ ꓬꓰ ꓟꓳ ꓙꓳ꓿ ꓮ ꓟꓶ ꓕꓲ ꓞꓲꓼ ꓠꓬ ꓠꓯꓲ-ꓕꓳ-ꓙꓲ ꓟꓲꓽ ꓦꓲ ꓮꓽ ꓘꓶꓸ ꓕꓴ ꓔ ꓥꓳ꓿ ꓖꓳ ꓡꓱ ꓟꓲꓽ ꓦꓲ ꓕꓴ ꓔ ꓟ ꓑꓳ ꓡꓰ ꓐꓷˍ ꓠꓬ ꓣꓳ ꓢꓯꓼ ꓦ ꓟ ꓟꓲꓽ ꓦꓲ ꓘꓴꓽ ꓗꓪ ꓠꓯꓲ-ꓕꓳ-ꓙꓲ ꓟꓲꓽ ꓦꓲ ꓢꓯꓼ ꓟꓬꓽ ꓡꓰ ꓝꓲˍ ꓟ ꓙꓳˍ ꓡꓳ꓿ ꓖꓳ ꓡꓱ ꓟꓬꓽ ꓡꓰˍ ꓟ ꓔꓯ ꓞꓰꓽ ꓐ ꓡ ꓠꓹ ꓟ ꓠꓬ ꓠꓴ ꓣꓱꓽˍ ꓟ ꓟꓳꓻ ꓓꓳ ꓔ ꓬꓰ ꓕꓱ ꓡꓱ ꓫꓵꓽ ꓔꓯ ꓬꓲ ꓠꓬꓲ ꓟꓽ ꓠꓬꓲ ꓠꓽ ꓮ ꓕꓯˍ ꓟꓲ ꓡꓳꓸ ꓠꓬꓲ ꓠꓹ ꓥ꓿ ꓥꓪ ꓗꓪ ꓠꓬ ꓬꓲ ꓞꓹ ꓮꓽ ꓘꓶꓸ ꓕꓽ ꓜꓱꓽ ꓐꓰ ꓐꓯ ꓔ ꓐꓷ꓿ ꓐꓯ ꓠꓲꓹ ꓫꓵˍ ꓟ ꓠꓬ ꓬꓲ ꓞꓹ ꓚ ꓠꓹ ꓟ ꓐꓱ ꓶ ꓞꓻ ꓢꓯꓼ ꓮꓽ ꓟꓬꓹ ꓣꓱꓽ ꓗꓷ ꓟ ꓪꓴꓸ ꓠꓬꓲ ꓬꓲ ꓞꓹ ꓮꓽ ꓘꓶꓸ ꓕꓽ ꓣꓱꓽ ꓐꓰ ꓐꓯ ꓔ ꓟ ꓥ ꓡꓳ꓿ ꓠꓬꓲꓸ ꓠꓬꓲ ꓡꓳ ꓒꓱ ꓓꓽ ꓗꓪ ꓠꓬ ꓬꓲ ꓞꓹ ꓞꓹ ꓠꓹ ꓟ ꓐꓱ ꓶ ꓥ ꓟꓲ ꓮꓸ ꓔꓳꓸ ꓙꓽ ꓗꓪ ꓐꓰ ꓣꓱꓽ ꓬꓳ ꓗꓳꓸ ꓟꓵꓽ ꓗꓪ ꓥ ꓟꓲ ꓬꓲ ꓞꓹ ꓞꓹ ꓠꓹ ꓟ ꓐꓱ ꓶ ꓮꓸ ꓔꓳꓸ ꓝꓲ ꓛꓲˍ ꓡꓳ꓿ ꓖꓳ ꓡꓱ ꓝꓲˍ ꓠꓬ ꓞꓻ ꓢꓯꓼ ꓬꓲ ꓐꓶꓹ ꓟꓬꓽ ꓡꓰ ꓝꓲˍ ꓟ ꓪꓴꓸ ꓠꓬꓲ ꓟꓴꓽ ꓘꓴꓽ ꓮꓽ ꓟꓬꓹ ꓓꓳ ꓝꓲˍ ꓟ ꓪꓴꓸ ꓠꓬꓲ ꓕꓱ ꓟ ꓔꓯ ꓗ ꓕ ꓐ ꓡ ꓠꓹ ꓟ ꓐꓱ ꓶ ꓬꓲ ꓞꓹ ꓮꓽ ꓘꓶꓸ ꓕꓽ ꓣꓱꓽ ꓐꓰ ꓐꓯ ꓔ ꓟ ꓥ ꓡꓳ꓿ ꓛꓳꓼ ꓗꓪ ꓠꓬ ꓠꓴ ꓣꓱꓽˍ ꓟ ꓖꓴꓽ ꓙꓴꓽ ꓔꓯ ꓕꓱ ꓦ ꓟ ꓬꓲ ꓕꓱ ꓮꓽ ꓟꓬꓹ ꓝꓸ ꓕꓱ ꓔ ꓟ ꓖꓴꓽ ꓙꓴꓽ ꓔꓯ ꓕꓽ ꓣꓱꓽ꓿ ꓠꓴ ꓦꓲ ꓘꓴꓽ ꓗꓪ ꓣꓱꓽˍ ꓟ ꓯꓸ ꓗꓪ ꓟꓽ ꓥ ꓐꓷˍ ꓠꓬ ꓙꓬ ꓟꓵꓽ ꓗꓪ ꓠꓬ ꓞꓻ ꓢꓯꓼ ꓖꓶˍ ꓟ ꓚꓽ ꓕꓱ ꓡꓱ ꓫꓵꓽ ꓔꓯ ꓬꓲ ꓢꓯꓼ ꓕꓲ ꓢꓯꓸ ꓞꓲ ꓢꓷꓸ ꓣꓱꓽ꓿ ꓖꓳ ꓡꓱ ꓬꓲ ꓢꓯꓼ ꓞꓲ ꓢꓷꓸ ꓣꓱꓽ ꓐꓷˍ ꓠꓬ ꓙꓽ ꓖꓳ ꓟ ꓗꓪ ꓐꓰ ꓓꓳˍ ꓟ ꓟꓽ ꓙꓲˍ ꓟ ꓟꓴꓽ ꓘꓴꓽ ꓢꓯꓼ ꓐꓰ ꓞꓻ ꓢꓯꓼ ꓔꓯ ꓞꓰꓽ ꓐ ꓡ ꓝꓲˍ ꓥꓳ꓿ ꓦꓰꓼ ꓗꓪ ꓠꓬ ꓢꓲꓹ ꓜꓲ ꓕꓲ ꓜꓲ ꓔꓶꓹ ꓐꓰ ꓐꓯ ꓔ ꓐꓳ꓿ ꓕꓱ ꓟ ꓠꓬ ꓣꓳ ꓢꓷꓸ ꓔ ꓟ ꓡꓰ ꓐꓰ ꓣꓳ ꓢꓲꓹ ꓜꓲ ꓔꓶ ꓦ ꓐꓷˍ ꓠꓬ ꓖꓳ ꓟ ꓗꓪ ꓐꓰ ꓙꓲˍ ꓟ ꓟꓲꓽ ꓦꓲ ꓢꓯꓼ ꓐꓰ ꓛꓵꓼ ꓢꓯꓼ ꓔꓯ ꓣꓳ ꓪ ꓐ ꓡ ꓥꓳ꓿ ꓠꓴ ꓟꓽ ꓣꓱꓽˍ ꓟ ꓮꓸ ꓔꓳꓸ ꓡꓰ ꓣꓱꓽˍ ꓟ ꓙꓽ ꓫꓵꓽ ꓙꓽ ꓙꓲ ꓔꓯ ꓢꓰꓼ ꓦ ꓑꓲꓸ ꓦ ꓕꓱ ꓡꓱ ꓐꓯ ꓔ ꓐꓷ꓿ ꓣꓳ ꓣꓱꓽ ꓟꓽ ꓬꓯꓼˍ ꓥ ꓟꓲ ꓒꓴ ꓦ ꓢꓷꓸ ꓛꓬ ꓔ ꓟ ꓖꓴꓽ ꓙꓴꓽ ꓮꓽ ꓟꓬꓹ ꓙꓳ ꓐꓷˍ ꓥꓳ꓿ ꓖꓳ ꓗꓪ ꓐꓰ ꓥ ꓟꓲ ꓟꓽ ꓙꓲˍ ꓟ ꓟꓲꓽ ꓦꓲ ꓢꓯꓼ ꓮꓸ ꓔꓳꓸ ꓢꓯꓼ ꓣꓱꓽ ꓗꓷ ꓟ ꓪꓴꓸ ꓠꓬꓲ ꓞꓻ ꓢꓯꓼ ꓔꓯ ꓟꓬꓽ ꓡꓰ ꓝꓲˍ ꓥꓳ꓿ ꓠꓬꓲꓸ ꓠꓬꓲ ꓣꓳ ꓪꓴꓽ ꓟꓴ ꓡ ꓟ ꓜꓶꓻ ꓦꓬꓼ ꓠꓬꓲ ꓗꓪ ꓟꓬꓽ ꓠꓬꓲ ꓙꓽ ꓫꓵꓽ ꓙꓽ ꓙꓲꓽ ꓖꓴꓽ ꓙꓴꓽ ꓮꓽ ꓘꓶꓸ ꓣꓱꓽˍ ꓥꓳ꓿ ꓕꓱ ꓡꓱ ꓫꓵꓽ ꓔꓯ ꓣꓳ ꓠꓯꓸꓼ ꓗꓪ ꓞꓰꓽ ꓐ ꓡ ꓐꓷˍ ꓠꓬ ꓟꓬꓽ ꓠꓬꓲ ꓟꓵꓽ ꓘꓳꓼ ꓐꓰ ꓦꓬꓼ ꓠꓬꓲ ꓐꓱ ꓶ ꓙꓲ ꓖꓴ ꓙꓳˍ ꓥꓳ꓿ ꓣꓳ ꓕꓲ ꓣꓳ ꓛꓳꓽ ꓕꓲ ꓣꓳ ꓐ ꓡ ꓟ ꓚꓱꓹ ꓗꓪ ꓐꓰ ꓬꓲꓼ ꓙꓽ ꓢꓷ ꓠꓬꓲꓸ ꓠꓬꓲ ꓟꓲ ꓠꓯ ꓗꓴꓷꓼ ꓟꓲ ꓠꓯ ꓧꓪꓽ ꓖꓳ ꓓꓱ ꓞꓻ ꓢꓯꓼ ꓟꓬꓽ ꓡ ꓟ ꓔꓯ ꓙꓬꓽ ꓡꓰ ꓝꓲ꓿ ꓟꓬꓽ ꓠꓬꓲ ꓪꓴ-ꓢ ꓡꓰ ꓣꓳ ꓔꓯ ꓖꓶ ꓔ ꓟ ꓟꓲ ꓠꓯ ꓕꓱ ꓟ ꓔꓯ ꓜꓶꓽ ꓫꓵꓽ ꓟꓬꓽ ꓫꓵꓽ ꓝꓲ꓿ ꓮꓽ ꓙꓵ ꓢꓴ ꓧꓪ ꓧꓪ ꓔꓬ꓿